ꓢꓲ ꓒꓽ ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓒꓴ ꓮꓽ ꓙꓵ ꓔꓯ ꓧꓪꓸ ꓧꓪ꓿ ꓠꓬꓲꓸ ꓠꓬꓲ ꓗꓪ ꓣꓳ ꓵ ꓠꓹ ꓔ ꓟ ꓢꓲ ꓫꓬ ꓕꓳ ꓶ ꓠꓬ ꓬꓳ-ꓦ ꓕꓳ ꓶ 10 ꓕꓱ 22 ꓝꓲ ꓗꓪ ꓐꓰ 30 ꓝꓲ ꓗꓪ ꓛꓲ ꓥ ꓡꓳ꓿ ꓖꓳ ꓕꓯ ꓙꓱ-ꓣꓴ-ꓢ-ꓡꓱ ꓗꓪ ꓔꓲ ꓚꓲꓸ ꓑꓮꓲ ꓬꓰˍ ꓟ ꓝꓲ ꓥ ꓢꓲ ꓟꓵꓽ ꓞꓳ ꓥ ꓡꓳ꓿ ꓬꓰ-ꓢꓴ ꓠꓬ ꓢꓲ ꓫꓬ ꓦꓲ ꓗꓪ ꓟ ꓢꓳ-ꓡꓳ-ꓟꓳ ꓡ ꓦꓲ ꓘꓶꓽ ꓗꓪ ꓫꓱꓽ ꓚꓳ ꓔꓬ ꓕꓯ ꓬꓴ-ꓔ ꓡ ꓞꓳ ꓠꓬ ꓬꓲ ꓚꓳ ꓡꓳ ꓗꓪ ꓝꓲ ꓡ ꓢꓲ ꓬꓲ ꓔꓯ ꓠꓴ ꓠꓬ ꓥꓪ ꓠꓴꓽ ꓔꓯ ꓮ ꓡꓲ ꓟꓶ ꓞꓲ ꓓꓵꓽ ꓙꓽ ꓟꓬꓽ ꓔꓬ ꓝꓲˍ ꓐꓯ ꓡ꓿ ꓙꓲ ꓢꓴ ꓖꓳ ꓕꓲ ꓣꓳ ꓟ ꓠꓴ ꓥ ꓠꓬ ꓥꓪ ꓠꓴꓽ ꓔꓯ ꓫꓬꓻ ꓫꓬꓻ ꓡꓰ ꓐꓯ ꓖꓶ ꓡꓯ ꓐꓯ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓥꓪ ꓐꓯ ꓖꓶ ꓗꓷˍ ꓟꓲ ꓠꓴ ꓪꓽ ꓟꓽ ꓙꓵ꓿ ꓥꓪ ꓐꓹ ꓐ ꓟꓬꓱꓺ ꓗꓪ ꓐꓰ ꓥꓪ ꓬꓰˍ ꓟ ꓟꓬꓱꓽ ꓡꓰ ꓥꓪ ꓐꓱ ꓶ ꓢꓷꓸ ꓙ ꓟꓳ ꓙˍ ꓡꓳ꓿ ꓖꓳ ꓡꓱ ꓥ ꓟꓲ ꓠꓴ ꓪꓽ ꓠꓬ ꓥꓪ ꓮ ꓣꓳ ꓗꓪ ꓟ ꓟꓽ ꓥ ꓠꓬꓲ ꓟꓽ ꓙꓵ꓿ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓬꓲ ꓪꓽ ꓔꓯ ꓢꓷꓸ ꓢꓲ ꓬꓲ ꓪꓽˍ ꓟꓲ ꓥꓪ ꓔꓯ ꓞꓳ ꓡ ꓡꓳ꓿ ꓥꓪ ꓡꓰ ꓬꓲ ꓪꓽ ꓔꓯ ꓕꓲ ꓞꓲꓼ ꓕꓲ ꓑ ꓟ ꓢꓯꓼ ꓟꓬ ꓖꓶ ꓢꓲ ꓬꓲ ꓪꓽ ꓠꓬ ꓮ ꓕꓯˍ ꓟꓲ ꓟꓽ ꓟꓶ ꓬꓰ ꓢꓲ ꓠꓬꓲ ꓮ ꓟꓶˍ ꓟꓲ ꓥꓪ ꓡꓯꓼ ꓒꓯꓹ ꓗꓪ ꓐꓰ ꓬꓲ ꓪꓽ ꓔꓯ ꓦꓴ ꓔꓯꓹ ꓙꓰ ꓟꓽ ꓐ ꓡ꓿ ꓥꓪ ꓔꓯ ꓮ ꓣꓳ ꓖꓶ ꓡ ꓢꓴ ꓥꓪ ꓐꓹ ꓐ ꓠꓬ ꓮꓽ ꓙꓵ ꓕꓯꓽ ꓢꓲ ꓪꓴꓽˍ ꓟ ꓥ ꓡꓳ꓿ ꓖꓳ ꓡꓱ ꓢꓲ ꓮ ꓟꓶˍ ꓟꓲ ꓐꓹ ꓐ ꓡꓯꓼ ꓒꓯꓹ ꓗꓪ ꓐꓰ ꓥꓪ ꓮ ꓣꓳ ꓔꓯ ꓦꓴ ꓔꓯꓹ ꓙꓰ ꓟꓽ ꓐ ꓡ꓿ ꓥꓪˍ ꓐꓰ ꓐꓹ ꓐ ꓠꓬ ꓕꓲ ꓣꓳˍ ꓡꓰ ꓥ ꓡꓳ ꓐꓯ ꓡꓳ꓿ ꓠꓬꓲ ꓠꓬꓲ ꓟ ꓢꓲ ꓫꓬ ꓕꓳ ꓶ ꓗꓪ ꓐꓰ ꓣꓳ ꓔꓯ ꓐꓯ ꓖꓶ ꓡ ꓔꓬ ꓟ ꓠꓬ ꓢꓲ ꓒꓽ ꓬꓰ-ꓢꓴ ꓠꓬ ꓣꓳ ꓔꓯ ꓜꓳ ꓛꓴ ꓓꓴ ꓮꓽ ꓙꓵ ꓗꓪ ꓐꓰ ꓗꓽ ꓔ ꓚ ꓖꓶ ꓢꓲ ꓕꓲ ꓞꓲꓼ ꓕꓲ ꓑ ꓟ ꓢꓯꓼ ꓟꓬ ꓬꓲ ꓐꓲ ꓜꓲꓼˍ ꓟ ꓗꓪ ꓧꓳꓽ ꓙꓰ ꓠꓲꓹ ꓫꓵˍ ꓡꓳ꓿ ꓬꓲ ꓢꓯꓼ ꓔꓯ ꓥ ꓟꓲ ꓣꓳ ꓐꓴ ꓔꓯ ꓠꓽ ꓠꓹ ꓝꓲ ꓠꓲꓹ ꓫꓵˍ ꓡꓳ ꓐꓯ ꓟ ꓣꓳ ꓔꓯ ꓐꓯ ꓖꓶ ꓡ ꓔꓬ ꓡꓳ꓿ ꓣꓳ ꓠꓬ ꓢꓯꓼ ꓟꓬ ꓙ ꓗꓴ ꓗꓪ ꓚ ꓫꓱꓽ ꓠꓹ ꓟ ꓐꓱ ꓶ ꓬꓲ ꓠꓬ ꓣꓳ ꓐꓴ ꓔꓯ ꓡꓳꓸ ꓠꓬ ꓔꓬ ꓡꓳ꓾ ꓦꓴ ꓠꓬ ꓔꓬ ꓡꓳ꓿ ꓪꓴ-ꓢ ꓐꓯ ꓘꓶ ꓠ ꓠꓹ ꓢꓲ ꓐꓯ ꓘꓶ ꓖꓳ ꓟ ꓬꓲ ꓟꓸ ꓟꓲ ꓔꓯ ꓙꓽ ꓜꓲꓼ ꓡꓰ ꓠꓹ ꓟ ꓐꓱ ꓶ ꓜꓲꓽ ꓜꓲ ꓟꓵꓽ ꓟꓵ ꓓꓵꓽ ꓙꓽ ꓚ ꓠꓬꓲˍ ꓟ ꓟꓽ ꓥ ꓠꓬ ꓢꓲ ꓡꓲ ꓐꓰ ꓔꓬ ꓢꓲ ꓪꓽ ꓘꓴˍ ꓟ ꓗꓪ ꓐꓰ ꓣꓳ ꓢꓲ ꓒꓽ ꓔꓯ ꓖꓶˍ ꓟ ꓣꓳ ꓬꓲ ꓙꓵꓹ ꓠꓬ ꓮ ꓕꓯˍ ꓟꓲ ꓮꓽ ꓔꓳ ꓟꓽ ꓗꓷ ꓡꓰ ꓪꓽ ꓘꓴˍ ꓟ ꓠꓬ ꓣꓳ ꓮ ꓣꓳ ꓡꓳꓸ ꓒ ꓥ ꓟ ꓢꓲ ꓒꓽ ꓬꓰ-ꓢꓴ ꓐꓰ ꓬꓲ ꓮ ꓣꓳ ꓥ ꓟ ꓣꓳ ꓠꓬꓲ ꓗꓴꓸ ꓚ ꓗꓪ ꓜꓻ ꓡꓯꓽ ꓘꓳ ꓓꓴ ꓕꓲ ꓟ ꓥ ꓢꓲ ꓠꓬꓲ ꓪꓴ-ꓢ ꓬꓲ ꓠꓱ ꓠꓲꓹ ꓚꓱ ꓘꓶꓽ ꓠꓯꓸꓼ ꓗꓪ ꓣꓳ ꓠꓲꓹ ꓟ ꓔꓯ ꓢꓲ ꓡꓲ ꓡꓲ ꓝꓲˍ ꓟ ꓥ ꓡꓳ꓿ ꓖꓳ ꓡꓱ ꓠꓬ ꓜꓲꓻˍ ꓟ ꓮ ꓣꓳ ꓡꓳꓸ ꓒ ꓥ ꓟ ꓢꓲ ꓒꓽ ꓬꓰ-ꓢꓴ ꓬꓲ ꓐꓯ ꓘꓶ ꓔꓯ ꓠ ꓠꓹ ꓢꓲ ꓬꓲ ꓠꓲꓹ ꓡꓶꓽ ꓞꓳ ꓫꓱꓽˍ ꓟ ꓗꓪ ꓐꓰ ꓣꓳ ꓐꓴ ꓥ ꓟꓲ ꓜꓲꓻˍ ꓟ ꓮ ꓣꓳ ꓒꓬꓱꓼ ꓡ ꓠꓹ ꓟ ꓢꓯꓼ ꓕꓵꓼ ꓙꓰ ꓡꓯ꓿